ꓠꓲꓹ ꓠꓯꓸ ꓟ ꓬꓲꓼ ꓤ ꓠꓬꓲ ꓤ ꓐꓴ ꓠꓬꓲ ꓠꓬꓲ 18 ꓠꓬꓲ 5 ꓦ 2021 ꓘꓳꓼ ꓠꓽ ꓠꓬꓲ ꓠꓬꓲ ꓗꓪ ꓣꓳ ꓐ ꓙꓽ ꓟ ꓟꓸ ꓟꓲ ꓠꓬ ꓬꓳ-ꓦ ꓕꓳ ꓶ 17 ꓕꓱ 1 ꓝꓲꓸ ꓗꓪ ꓐꓰ 11 ꓝꓲꓸ ꓗꓪ ꓞꓲ ꓦ ꓡꓳ꓿ ꓟꓸ ꓟꓲ ꓖꓴ ꓗꓪ ꓠꓬ ꓢꓲ ꓒꓽ ꓬꓰ-ꓢꓴ ꓠꓬ ꓐꓹ ꓐ ꓪꓴ-ꓢ ꓔꓬ ꓗꓪ ꓙꓲ ꓠꓹ ꓟ ꓬꓲ ꓖꓶ ꓞꓲ ꓡ ꓟ ꓑꓶꓸ ꓓꓴ ꓬꓲ ꓞꓲ ꓓꓴ ꓐꓴ ꓐꓱ ꓶ ꓪꓽ ꓘꓴ ꓙ ꓖꓶ ꓟ ꓥ ꓡꓳ꓿ ꓬꓲ ꓡꓰ ꓐꓹ ꓐꓽꓳ ꓥꓪ ꓠꓴ ꓔꓬ ꓗꓪ ꓡ ꓥꓳ꓿ ꓥꓪ ꓔꓯ ꓙꓳ ꓟ ꓠꓬ ꓠꓴ ꓔꓯ ꓟ ꓥ ꓡꓳ꓿ ꓠꓴ ꓔꓯ ꓙꓳ ꓟ ꓠꓬ ꓥꓪ ꓔꓯ ꓟ ꓥ ꓡꓳ꓿ ꓮ ꓟꓶ ꓕꓱ ꓕꓷ ꓐꓱ ꓶ ꓥꓪ ꓪꓽ ꓘꓴ ꓙ ꓖꓶ ꓥꓳ꓿ ꓬꓲ ꓪꓽ ꓠꓬ ꓟꓲ ꓠꓯ ꓗꓪ ꓛꓲ ꓓꓰꓽ ꓥꓳ꓿ ꓥꓪ ꓠꓬ ꓠꓴ ꓔꓬ ꓗꓪ ꓡ ꓥꓳ꓿ ꓬꓲ ꓪꓽ ꓐꓱ ꓶ ꓥꓪ ꓪꓽ ꓘꓴ ꓙ ꓖꓶ ꓥꓳ ꓐꓯ ꓟ ꓠꓬꓲ ꓠꓬꓲ ꓟꓸ ꓟꓲ ꓗꓪ ꓐꓰ ꓣꓳ ꓑ ꓙꓽ ꓡꓳ꓿ ꓣꓳ ꓔꓯ ꓢꓷꓸ ꓡꓰ ꓝꓲ ꓡꓳ꓿ ꓟꓸ ꓟꓲ ꓕꓱ ꓟ ꓗꓪ ꓐꓰ ꓣꓳ ꓔꓯ ꓪꓴ-ꓢ ꓫꓬꓼ ꓪꓽ ꓖꓶ ꓡ ꓟ ꓠꓬ ꓢꓲ ꓒꓽ ꓬꓰ-ꓢꓴ ꓠꓬ ꓣꓳ ꓐꓰ ꓕꓲ ꓞꓲꓼ ꓧꓹ ꓙꓰ ꓟ ꓟꓽ ꓥ꓿ ꓮ ꓟꓲ ꓕꓯ ꓣꓳ ꓬꓲ ꓗꓳꓸ ꓟ ꓢꓲ ꓒꓽ ꓬꓰ-ꓢꓴ ꓟꓴꓽ ꓗꓪ ꓔꓯ ꓙꓰ ꓟ ꓑꓮꓲ ꓬꓲ ꓗꓳꓸ ꓟ ꓑꓶꓸ ꓓꓴ ꓢꓲ ꓒꓽ ꓬꓰ-ꓢꓴ ꓠꓬ ꓣꓳ ꓐꓰ ꓕꓲ ꓞꓲꓼ ꓕꓲ ꓑ ꓧꓹ ꓙꓰ ꓟ ꓟꓽ ꓥ ꓥ ꓐꓰ ꓟꓴꓽ ꓗꓪ ꓗꓰ ꓗꓪ ꓔꓯ ꓙꓰ ꓥ ꓟꓲ ꓮ ꓟꓶ ꓣꓳ ꓐꓰ ꓕꓲ ꓡꓰ ꓔꓬ ꓢꓲ ꓣꓳ ꓔꓯ ꓬꓲꓻ ꓙ ꓔ ꓙ ꓪꓽ ꓘꓴ ꓙ ꓔꓬ ꓣꓱꓽ ꓙ ꓙ ꓔꓬ ꓟ ꓠꓬꓲ ꓠꓬꓲ ꓟꓸ ꓟꓲ ꓗꓪ ꓐꓰ ꓣꓳ ꓔꓯ ꓢꓷꓸ ꓡꓰ ꓝꓲ ꓡꓳ꓿ ꓢꓲ ꓒꓽ ꓬꓰ-ꓢꓴ ꓠꓬ ꓟꓲ ꓠꓯ ꓗꓪ ꓣꓳ ꓒꓬꓱ ꓔꓳꓹ ꓟꓬ ꓔꓳꓹ ꓟꓳꓻ ꓟꓽ ꓓ ꓥ ꓟꓲ ꓙꓵꓻ ꓠꓲꓹ ꓗꓪ ꓐꓰ ꓬꓲ ꓠꓬ ꓣꓳ ꓐꓰ ꓔꓬ ꓡꓳ꓿ ꓣꓳ ꓠꓲꓹ ꓟ ꓠꓯꓸꓼ ꓗꓪ ꓔꓬ ꓡꓳ꓿ ꓣꓳ ꓐꓱ ꓶ ꓪꓽ ꓘꓴ ꓙ ꓖꓶ ꓔꓬ ꓡꓳ꓿ ꓣꓳ ꓠꓲꓹ ꓢꓸ ꓟꓬ ꓢꓸ ꓢꓲ ꓠꓲꓹ ꓥꓴ ꓢꓸ ꓥꓴ ꓔꓳꓹ ꓜꓳꓽ ꓔꓬ ꓕꓯ ꓢꓲ ꓒꓽ ꓬꓰ-ꓢꓴ ꓔꓯ ꓓꓵꓽ ꓙꓽ ꓡꓯ꓿ ꓢꓲ ꓒꓽ ꓬꓰ-ꓢꓴ ꓠꓬ ꓣꓳ ꓐꓰ ꓔꓬ ꓢꓲ ꓣꓳ ꓐꓱ ꓶ ꓮ ꓕꓯ ꓟꓲ ꓜꓲꓽ ꓟꓳꓼ ꓬꓰ ꓖꓶ ꓔꓬ ꓡꓳ ꓐꓯ ꓟ ꓠꓬꓲ ꓠꓬꓲ ꓟꓸ ꓟꓲ ꓗꓪ ꓐꓰ ꓣꓳ ꓔꓯ ꓢꓷꓸ ꓡꓰ ꓝꓲ ꓡꓳ꓿ ꓖꓳ ꓡꓱ ꓠꓬꓲ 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 ꓣꓳ ꓠꓬꓲ ꓟꓸ ꓗꓴꓷꓼ ꓗꓪ ꓔꓳꓹ ꓜꓳꓽ ꓔꓬ ꓟ ꓫꓵꓽ ꓪꓳꓽ ꓕꓲ ꓟ ꓠꓲꓹ ꓟ ꓐꓶꓽ ꓡꓰ ꓓꓴ ꓠꓲꓹ ꓟ ꓢꓸ ꓓꓴ ꓔꓳꓹ ꓜꓳꓽ ꓔꓬ ꓟ ꓣꓳ ꓢꓷꓸ ꓡꓳ꓿ ꓖꓳ ꓡꓱ ꓥ ꓟꓲ ꓪꓴ-ꓢ ꓠꓬ ꓫꓱꓸ ꓤ ꓘꓳˍ ꓟ ꓪꓴ-ꓢ ꓠꓲꓹ ꓠꓵ ꓘꓳˍ ꓟ ꓪꓴ-ꓢ ꓥ ꓟ ꓑꓶꓸ ꓓꓴ ꓣꓳ ꓔꓯ ꓟꓽ ꓡꓳ ꓒꓰ ꓖꓶ ꓔ꓿ ꓬꓲ ꓠꓬ ꓣꓳ ꓔꓯ ꓬꓲ ꓬꓲ ꓢꓲ ꓕꓲ ꓟ ꓟ ꓟꓳꓸ ꓖꓶ ꓠꓲꓹ ꓫꓵˍ ꓟ ꓑꓶꓸ ꓓꓴ ꓣꓳ ꓔꓯ ꓘꓳ ꓗꓳꓸ ꓙꓰ ꓝꓲˍ ꓟ ꓥ ꓡꓳ꓿ ꓖꓳ ꓡꓱ ꓠꓬꓲ ꓤꓹ ꓠꓬꓲ ꓫꓵꓽ ꓠꓬꓲ ꓣꓳ ꓕꓲ ꓟ ꓔꓯ ꓧꓪꓸ ꓡꓰ ꓠꓹ ꓟ ꓮ ꓕꓯˍ ꓟꓲ ꓢꓲ ꓒꓽ ꓬꓰ-ꓢꓴ ꓔꓯ ꓗꓪ ꓚꓬꓹ ꓢꓲ ꓠꓬꓲ ꓠꓬꓲ ꓟꓸ ꓟꓲ ꓗꓪ ꓢꓲ ꓒꓽ ꓬꓰ-ꓢꓴ ꓐꓯ ꓔ ꓟ ꓡꓰ ꓐꓰ ꓥꓪ ꓠꓬ ꓠꓴ ꓪꓽ ꓐꓱ ꓶ ꓪꓽ ꓘꓴ ꓙ ꓖꓶˍ ꓥꓳ꓿ ꓥꓪ ꓠꓬ ꓐꓹ ꓐ ꓚ ꓪ ꓙꓰˍ ꓥꓳ ꓐꓯ ꓟ ꓡꓰ ꓐꓰ ꓣꓳ ꓥ ꓟꓲ ꓕꓱ ꓗꓪ ꓕꓲ ꓑꓹ ꓤ ꓥ ꓢꓲ ꓕꓲ ꓠꓬꓲ ꓙꓳˍ ꓠꓬ ꓐꓹ ꓐ ꓚ ꓗꓪ ꓙꓲ ꓪˍ ꓟ ꓕꓲ ꓠꓬꓲ ꓙꓳˍ ꓟ ꓠꓬ ꓢꓲ ꓒꓽ ꓬꓰ-ꓢꓴ ꓔꓬ ꓗꓪ ꓙꓲ ꓪˍ ꓟ ꓮ ꓕꓯˍ ꓟꓲ ꓓꓵꓽ ꓙꓽ ꓔ ꓢꓲ ꓢꓲ ꓒꓽ ꓬꓰ-ꓢꓴ ꓔꓯ ꓔꓯ ꓢꓳ ꓢꓲ ꓢꓲ ꓒꓽ ꓬꓰ-ꓢꓴ ꓠꓬ ꓟꓲ ꓠꓯ ꓗꓪ 33 ꓘꓳꓼ ꓔꓬ ꓗꓳꓸ ꓙꓰ ꓢꓲ ꓡ ꓞꓳ ꓕꓲ ꓣꓳ ꓮ ꓡꓲ ꓐꓰ ꓞꓳ ꓫꓵꓽ ꓠꓹ ꓟ ꓬꓲ ꓬꓰ ꓢꓲ ꓥ ꓟ ꓬꓲ ꓡꓰ ꓟꓸ ꓖꓶ ꓔ ꓬꓰ ꓡꓳ꓿ ꓖꓳ ꓡꓱ ꓠꓬꓲ ꓣꓳ ꓥ ꓟꓲ ꓟꓲ ꓠꓯ ꓕꓱ ꓟ ꓗꓪ ꓞꓳ ꓫꓵꓽ ꓬꓰ ꓔꓯ ꓢꓲ ꓒꓽ ꓬꓰ-ꓢꓴ ꓫꓱ ꓫꓱ ꓡꓰ ꓐꓰ ꓕꓲ ꓠꓬꓲ ꓙꓳˍ ꓠꓬ ꓐꓹ ꓐ ꓔꓯ ꓗꓪ ꓙꓰ ꓪ ꓥꓳ ꓐꓯ ꓟ ꓠꓲꓽ ꓟ ꓠꓯꓸ ꓗꓪ ꓓꓵꓽ ꓞꓽ ꓕ ꓠ ꓗꓹ ꓡꓳ꓿ ꓝꓮꓲ ꓣꓳ ꓟꓲ ꓟꓴ ꓗꓪ ꓗꓪ ꓓꓯ ꓙꓰ ꓢꓲ ꓪꓴ-ꓢ ꓔꓯ ꓟꓳꓻ ꓡꓰ ꓟꓽ ꓥ ꓥ ꓐꓰ ꓮ ꓟꓶ ꓥ ꓟꓲ ꓢꓲ ꓒꓽ ꓬꓰ-ꓢꓴ ꓠꓬ ꓣꓳ ꓐꓰ ꓔꓬ ꓢꓲ ꓕꓲ ꓠꓬꓲ ꓙꓳˍ ꓠꓬ ꓒꓬꓱꓽ ꓔꓳ ꓟꓬꓱ ꓔꓳ ꓟꓳꓻ ꓪ ꓥꓳ ꓐꓯ ꓟ ꓔꓯ ꓟꓳꓻ ꓡꓳꓸ ꓔ ꓢꓲ ꓠꓬꓲ ꓕꓲ ꓠꓬꓲ ꓕꓲ ꓠꓬꓲ ꓕꓱ ꓡꓱ ꓐꓰ ꓞꓳ ꓫꓱꓽ ꓔꓬ ꓕꓯ ꓠꓽ ꓙꓵꓻ ꓠꓲꓹ ꓗꓪ ꓐꓰ ꓞꓳ ꓫꓱꓽ ꓔꓬ ꓕꓯ ꓠꓽ ꓪꓴ-ꓢ ꓠꓬ ꓣꓳ ꓔꓯ ꓠꓲꓹ ꓗꓴ ꓟꓬ ꓗꓪ ꓖꓶ ꓡ ꓢꓲ ꓢꓸ ꓙꓵ ꓟꓶ ꓙꓰ ꓓꓴ ꓔꓳꓹ ꓜꓳꓽˍ ꓥ ꓟꓲ ꓠꓲꓹ ꓟ ꓠꓯꓸꓼ ꓗꓪ ꓡꓱ ꓟꓵꓽ ꓟꓵꓽ ꓡꓰ ꓐꓰ ꓟꓽ ꓙꓳ ꓟꓽ ꓛꓱꓽ ꓫꓵꓻˍ ꓟ ꓟꓽ ꓙꓳ ꓙꓳ ꓟꓶꓽˍ ꓟ ꓟꓽ ꓙꓳ ꓙꓳ ꓐꓰ ꓕꓱ ꓡꓱ ꓐꓰ ꓞꓳ ꓙꓳ ꓐ ꓡ ꓠꓹ ꓟ ꓪꓴ-ꓢ ꓡꓰ ꓣꓳ ꓔꓯ ꓫꓬꓼ ꓪꓽ ꓖꓶ ꓡ ꓥꓳ꓿ ꓖꓳ ꓡꓱ ꓠꓬꓲ ꓣꓳ ꓠꓲꓹ ꓟ ꓠꓯꓸꓼ ꓗꓪ ꓢꓲꓽ ꓫꓬ ꓟ ꓦ ꓔꓯ ꓘꓳ ꓣꓴ ꓢꓲ ꓠꓬꓲ ꓪꓴ-ꓢ ꓢꓲ ꓒꓽ ꓬꓰ-ꓢꓴ ꓔꓯ ꓟꓳꓸ ꓙꓰ ꓐ ꓡ ꓠꓹ ꓟ ꓣꓳ ꓙꓽ ꓖꓶ ꓡꓯ ꓡ ꓠꓹ ꓟ ꓠꓽ ꓦꓬꓼ ꓠꓬꓲ ꓢꓲ ꓒꓽ ꓬꓰ ꓠꓬꓲ ꓥ ꓟꓲ ꓢꓲꓽ ꓫꓬ ꓟ ꓦ ꓬꓯꓼ ꓡ ꓟ ꓑꓷꓽ ꓥ ꓑꓶꓸ ꓓꓴ ꓣꓳ ꓠꓲꓹ ꓟ ꓠꓯꓸꓼ ꓗꓪ ꓢꓲꓽ ꓫꓬ ꓡꓰ ꓐꓰ ꓫꓬ ꓟ ꓦ ꓔꓯ ꓔꓬ ꓖꓴ ꓖꓶ ꓢꓲ ꓑꓶꓸ ꓑꓶꓸ ꓡꓰ ꓔꓽ ꓔꓴ ꓜꓴ ꓡꓰ ꓞꓳ ꓫꓵꓽ ꓐ ꓡ ꓠꓹ ꓟ ꓣꓳ ꓛꓲ ꓓꓰ ꓡꓯ ꓐꓰ ꓠꓬꓲ ꓟꓸ ꓟꓲ ꓗꓪ ꓐꓰ ꓣꓳ ꓔꓯ ꓟꓳꓸ ꓖꓶ ꓡ ꓟ ꓥ ꓡꓳ꓿ ꓮꓽ ꓙꓵ ꓢꓲ ꓔꓯ ꓢꓸ ꓟꓳ ꓪꓴ-ꓢ ꓖꓶ ꓤ ꓫꓴ ꓤ ꓖꓶ ꓡ ꓝꓲ꓿